RVA ꓢꓴ ꓢꓯꓼ ꓔꓯ ꓠ ꓠꓹ ꓢꓯꓼ ꓗꓷ ꓔꓬ ꓟ ꓮ ꓐ ꓮ ꓟ ꓬꓲꓼ ꓤ ꓠꓬꓲ ꓤ ꓒꓴ ꓮꓽ ꓛꓵ ꓔꓯ ꓧꓪ ꓧꓪ ꓐꓰ ꓐꓯ ꓒꓴ ꓡ ꓥꓳ꓿ ꓕꓱ ꓓꓰ ꓠꓽ ꓧꓪ ꓖꓴ ꓓꓴ ꓔꓬ ꓢ ꓓꓴ ꓚꓱꓹ ꓔꓯ ꓐꓯ ꓟ ꓖꓶ ꓟ ꓚꓱꓹ ꓗꓪ ꓐꓰ ꓠꓬꓲꓸ ꓠꓬꓲ ꓗꓪ ꓠꓬ ꓪꓴꓸ ꓠꓶꓸ ꓔꓯ ꓮꓽ ꓤ ꓮꓽ ꓤ ꓐꓬ ꓡꓰ ꓝꓲ ꓔꓬ ꓟ ꓚ ꓫꓵ ꓙ ꓙꓰ ꓥꓪ ꓙꓰ ꓐꓴ ꓔꓯ ꓐꓯ ꓟ ꓖꓶ ꓒꓴ ꓡ ꓥꓳ꓿ ꓣꓳ ꓪꓴꓸ ꓠꓶꓸ ꓠꓬ ꓠꓱꓸ ꓐꓯꓼ ꓢꓴ ꓐꓰ ꓔꓲ ꓟꓳꓸ ꓓꓻ ꓕꓯ ꓡꓰ ꓧꓶꓸ ꓕꓯ ꓟ ꓡꓰ ꓓꓻ ꓕꓯ ꓡꓰ ꓣꓳ ꓕꓲ ꓠꓬꓲ ꓡꓰ ꓕꓲ ꓠꓬꓲ ꓗꓪ ꓞꓳ ꓙꓳ ꓢ ꓟ ꓥ ꓡꓳ꓿ ꓟꓽ ꓥ ꓠꓬ ꓣꓳ ꓪꓴꓸ ꓠꓶꓸ ꓟꓽ ꓚꓵ ꓡ ꓕꓯ ꓟꓽ ꓧ ꓗꓷ ꓡꓰ ꓕꓯ ꓮꓸ ꓫꓵ ꓔꓯ ꓥ ꓟꓲ ꓢ ꓢ ꓡꓰ ꓟꓲꓽ ꓡꓰ ꓗꓷ ꓕꓯ ꓝꓲ ꓟꓶ ꓫꓸ ꓡ ꓕꓯ ꓠꓽ ꓣꓳ ꓬꓲ ꓔꓬ ꓟ ꓟꓬꓱꓽ ꓗꓪ ꓡꓯꓼ ꓕꓲ ꓬꓰ ꓟꓽ ꓐ ꓡꓳ꓿ ꓠꓱꓸ ꓐꓯꓼ ꓢꓴ ꓐꓰ ꓚ ꓡꓯꓽ ꓘꓳ ꓟ ꓗꓪ ꓟꓲ ꓪ ꓝꓲ ꓫꓸ ꓡ ꓥꓳ꓿ ꓖꓳ ꓡꓱ ꓠꓬꓲ ꓪꓴꓸ ꓠꓶꓸ ꓔꓯ ꓐꓬ ꓡꓰ ꓝꓲ ꓟ ꓙ ꓓꓴ ꓥꓪ ꓙꓰ ꓠꓬ ꓮꓸ ꓫꓵ ꓥ ꓡ ꓐꓯ ꓟ ꓔꓯ ꓢꓷꓸ ꓔ ꓕꓯ ꓠꓽ ꓮ ꓡꓲ ꓫꓵ ꓔꓯ ꓙꓽ ꓢꓲ ꓮ ꓡꓲ ꓫꓵ ꓔꓯ ꓠꓬ ꓙꓽ ꓟꓽ ꓓ ꓐꓯ ꓟ ꓔꓯ ꓢꓷꓸ ꓔ ꓕꓯ ꓠꓽ ꓣꓳ ꓞꓲꓼ ꓟꓳꓽ ꓡ ꓕꓯ ꓒꓬꓱꓼ ꓡ ꓟ ꓮꓯꓼ-ꓝꓮꓲ-ꓟ ꓠꓽ ꓒꓬꓱꓼ ꓡ ꓟ ꓚꓱꓹ ꓔꓯ ꓥ ꓟꓲ ꓗꓽ ꓕ ꓟꓶ ꓥꓳ꓿ ꓖꓳ ꓡꓱ ꓠꓬꓲ ꓕꓱ ꓙꓽ ꓓꓴ ꓥꓪ ꓙꓰ ꓟ ꓠꓬ ꓮꓸ ꓫꓵ ꓥ ꓡ ꓐꓯ ꓟ ꓔꓯ ꓚ ꓢꓲ ꓠꓽ ꓠꓹ ꓓꓴ ꓬꓰ ꓡꓯ꓿ ꓪꓴꓸ ꓠꓶꓸ ꓔꓯ ꓮꓽ ꓤ ꓤ ꓐꓬ ꓡꓰ ꓔꓬ ꓝꓲ ꓟ ꓙꓽ ꓫꓵ ꓥꓪ ꓙꓰ ꓟ ꓗꓪ ꓬꓲ ꓪꓴꓸ ꓕꓲ ꓠꓬ high processed carbohydrates ꓐꓰ ꓘꓴꓽ ꓟ ꓙꓽ ꓓꓴ ꓐꓴ ꓐꓯ ꓪ ꓠꓬ ꓮꓽ ꓘꓶꓸ ꓒꓴ ꓡꓰ ꓠ ꓫꓬꓹ ꓔ ꓟ ꓙꓽ ꓒꓴ ꓑꓸ ꓑꓸ ꓬꓲ ꓒꓴ ꓒꓴ ꓗꓰꓼ ꓕꓱ ꓡꓱ ꓫꓵ ꓙꓽ ꓓꓴ ꓥ ꓡꓳ꓿ ꓮꓽ ꓘꓶꓸ ꓒꓴ ꓡꓰ ꓠ ꓫꓬꓹ ꓔ ꓟ ꓙꓽ ꓒꓴ ꓟꓬꓽ ꓠꓬꓲ ꓠꓬ ꓣꓳ ꓙꓽ ꓔꓬ ꓟ ꓑꓳ ꓢ ꓟꓴ ꓥ ꓡꓳ꓿ ꓙꓽ ꓒꓴ ꓕꓱ ꓟ ꓔꓯ ꓠꓬ ꓒꓴ ꓡꓰ ꓠ ꓮꓽ ꓟꓬꓹ ꓔꓱꓹ ꓮꓽ ꓟꓬꓹ ꓧꓪ ꓫꓬꓹ ꓔ ꓟ ꓑꓶꓸ ꓓꓴ ꓬꓲ ꓔꓯ ꓜꓳꓽ ꓟ ꓢꓯꓼ ꓠꓬ ꓮꓽ ꓘꓶꓸ ꓠꓲꓸ ꓡꓰꓳ꓿ ꓙꓽ ꓓꓴ ꓖꓳ ꓟ ꓗꓪ ꓜꓳꓽ ꓟ ꓧꓪ ꓖꓳ ꓓꓱ ꓐꓱ ꓶ ꓣꓱꓽ ꓞꓹ ꓟ ꓐꓯ-ꓔ-ꓟꓲ ꓐꓴ ꓠꓬ ꓮꓽ ꓘꓶꓸ ꓠꓲꓸ ꓡꓰ ꓟꓽ ꓥ ꓡꓳ꓿ ꓖꓳ ꓡꓱ ꓠꓬꓲ ꓮꓽ ꓘꓶꓸ ꓒꓴ ꓟ ꓙꓽ ꓒꓴ ꓑꓸ ꓑꓸ ꓬꓲ ꓒꓴ ꓒꓴ ꓗꓰꓼ ꓚꓰꓽ ꓓꓳꓸ ꓠꓯꓼ ꓕꓱ ꓡꓱ ꓫꓵ ꓙꓽ ꓫꓵ ꓐꓴ ꓠꓬ ꓙꓽ ꓙꓵꓻ ꓙꓽ ꓟꓬ ꓐꓯ ꓥ ꓟꓲ ꓖꓳ ꓟ ꓠꓯꓸ ꓗꓪ ꓜꓳꓽ ꓟ ꓖꓳ ꓟ ꓠꓯꓸ ꓗꓪ ꓓꓵꓽ ꓟ ꓬꓲ ꓢꓯꓼ ꓐꓴ ꓠꓬ ꓧꓪ ꓖꓳ ꓓꓱ ꓣꓱꓽ ꓞꓹ ꓟ ꓕꓯ ꓢꓲ ꓮꓽ ꓘꓶꓸ ꓟꓬꓽ ꓡꓰꓳ꓿ ꓙꓽ ꓓꓴ ꓕꓱ ꓟ ꓐꓴ ꓠꓬ ꓙꓽ ꓗꓷ ꓕꓯ ꓮꓽ ꓘꓶꓸ ꓛꓵꓽ ꓟ ꓟꓲ ꓜꓳꓽ ꓥꓳ꓾ ꓟꓽ ꓛꓵꓽ ꓟ ꓟꓲ ꓜꓳꓽ ꓥꓳ꓿ ꓖꓳ ꓡꓱ ꓥ ꓟꓲ ꓕꓱ ꓟ ꓠꓯꓸ ꓗꓪ ꓜꓳꓽ ꓟ ꓞꓹ ꓛꓲ ꓞꓹ ꓐꓳ ꓐꓬ ꓢꓯꓼ ꓐꓴ ꓠꓬ ꓮꓽ ꓘꓶꓸ ꓟꓬꓽ ꓟ ꓑꓶꓸ ꓓꓴ ꓟꓶ ꓫꓵ ꓡ ꓕꓯ ꓣꓳ ꓪꓴꓸ ꓠꓶꓸ ꓘꓴꓽ ꓗꓪ ꓜꓳꓽ ꓟ ꓢꓯꓼ ꓐꓴ ꓐꓬ ꓡꓰ ꓡꓳ꓿ ꓖꓳ ꓗꓪ ꓐꓰ ꓕꓲ ꓚ ꓓꓵꓽ ꓙꓽ ꓢꓪ ꓠꓬꓲ ꓟ ꓢꓳ ꓣꓴ ꓟ ꓓꓵꓽ ꓙꓽ ꓞꓷꓹ ꓟ ꓗꓪ ꓟꓽ ꓐ ꓡ ꓗꓷ ꓡꓰ ꓡꓳ꓿ ꓞꓲ ꓟꓳ ꓡ ꓕꓯ ꓥ ꓟꓲ ꓮꓯꓼ-ꓝꓮꓲ-ꓟ ꓠꓽ ꓒꓬꓱꓼ ꓡ ꓗꓪ ꓡꓳ꓿ ꓚꓵ ꓚꓵ ꓐꓯ ꓪ ꓠꓬ ꓣꓳ ꓪꓴꓸ ꓠꓶꓸ ꓠꓬ ꓞꓹ ꓛꓲ ꓢꓯꓼ ꓞꓹ ꓐꓳ ꓐꓬ ꓢꓯꓼ ꓣꓱꓽ ꓞꓹ ꓟ ꓥ ꓡꓳ꓿ ꓕꓲ ꓠꓬꓲ ꓗꓪ 25 ꓖ ꓣꓱꓽ ꓣꓱꓽ ꓞꓹ ꓡꓳ꓿ ꓖꓳ ꓡꓱ ꓥ ꓟꓲ ꓜꓻ ꓓꓴ ꓕꓱ ꓟ ꓜꓻˍ ꓟ ꓮꓽ ꓟꓬꓹ ꓧꓪ ꓙꓳ ꓡ ꓕꓯ ꓠꓬ ꓣꓳ ꓣꓱꓽ ꓞꓹ ꓟ ꓞꓹ ꓛꓲ ꓢꓯꓼ ꓞꓹ ꓐꓳ ꓐꓬ ꓢꓯꓼ ꓢꓲ ꓟꓽ ꓞꓲ ꓠꓬꓲ ꓝꓸ ꓗꓪ ꓐꓰ 10 ꓝꓸ ꓗꓪ ꓞꓲ ꓟꓬꓽ ꓡꓰ ꓢꓲ ꓪꓴꓸ ꓠꓶ ꓔꓯ ꓐꓬ ꓡꓰ ꓝꓲˍ ꓟ ꓥ ꓡꓳ ꓐꓰ ꓢꓲ ꓪꓽ ꓡꓳ꓿ ꓠꓸ ꓑ ꓠꓬꓲ ꓠꓬ ready-made foods ꓐꓯ ꓟ ꓜꓻ ꓫꓵ ꓥꓪꓸ ꓕꓴ ꓠꓴ-ꓓꓳ ꓐꓰ ꓐꓯ ꓟ ꓘꓹ ꓢꓴ ꓛꓬ ꓣꓳ ꓕꓱ ꓟꓬ ꓫꓵ ꓐꓴ ꓗꓪ ꓓꓵˍ ꓟ ꓬꓲ ꓢꓯꓼ ꓐꓴ ꓠꓬ trans-fat ꓐꓰ ꓞꓹ ꓛꓲ ꓢꓯꓼ ꓐꓴ ꓙꓳˍ ꓟ ꓥ ꓡꓳ꓿ Trans-fat ꓐꓯ ꓟ ꓠꓬ ꓧꓪ ꓗꓴꓸ ꓓꓵ ꓔꓬ ꓢ ꓟ ꓔꓯ ꓔꓬ ꓟꓽ ꓢ ꓗꓷ ꓡꓰ ꓝꓲˍ ꓟ ꓬꓲ ꓞꓶ ꓢꓯꓼ ꓐꓴ ꓧꓪ ꓗꓴꓸ ꓓꓵ ꓐꓱ ꓶ ꓟꓽ ꓜꓲ ꓟ ꓬꓲ ꓞꓶ ꓢꓯꓼ ꓐꓴ ꓕꓱ ꓬꓲ ꓞꓶ ꓢꓯꓼ ꓐꓴ ꓪꓰ ꓞꓹ ꓛꓲ ꓢꓯꓼ ꓐꓴ ꓠꓬ ꓮꓽ ꓘꓶꓸ ꓟꓬꓽ ꓟ ꓑꓶꓸ ꓓꓴ ꓣꓳ ꓪꓴꓸ ꓠꓶ ꓢꓯꓸ ꓐꓴ ꓔꓯ ꓳ ꓡꓰ ꓝꓲˍ ꓡꓳ꓿ ꓝꓮꓲ ready-made ꓜꓽ ꓓꓴ ꓕꓱ ꓟ ꓔꓯ ꓬꓲ ꓦꓬꓼ ꓠꓬꓲ ꓟꓶ ꓤ ꓗꓪ ꓞꓲ ꓟꓽ ꓐꓬ ꓟꓽ ꓛꓵꓽ ꓡꓰ ꓠ ꓫꓬꓹ ꓔ ꓟ ꓥ ꓡꓳ꓿ ꓖꓳ ꓡꓱ ꓟꓶ ꓤ ꓗꓪ ꓞꓲ ꓟꓽ ꓐꓬ ꓡꓰ ꓟꓽ ꓛꓵꓽ ꓡꓰ ꓠꓹ ꓟ ꓐꓱ ꓶ ꓠꓬ ꓞꓼ ꓐꓳ ꓮꓽ ꓟꓬꓹ ꓣꓱꓽ ꓪ ꓡꓳ꓿ ꓖꓳ ꓟ ꓔꓯ ꓜꓽ ꓗ ꓕꓯ ꓖꓳ ꓗꓪ ꓐꓰ ꓕꓲ ꓚ ꓣꓳ ꓐꓴ ꓠꓬ ꓫꓵꓽ ꓢꓯꓼ ꓓꓯ ꓡ ꓢꓲ ꓫꓵꓽ ꓓꓯ ꓟ ꓗꓪ ꓐꓰ ꓪꓴꓸ ꓠꓶ ꓔꓯ ꓬꓯꓼ ꓡꓰ ꓢꓲ ꓠꓬꓲ ꓪꓴꓸ ꓠꓶ ꓔꓯ ꓬꓯꓼ ꓡꓰˍ ꓕꓯ ꓠꓬ ꓪꓴꓸ ꓠꓶ ꓢꓯꓸ ꓐꓴ ꓐꓬ ꓡꓰˍ ꓡꓳ꓿ ꓖꓳ ꓗꓸ ꓠꓯꓸ ꓠꓬ ꓓꓵꓽ ꓙꓽ ꓢꓪ ꓠꓬꓲˍ ꓟ ꓢꓳ ꓣꓴˍ ꓟ ꓓꓵꓽ ꓙꓽ ꓞꓷꓹˍ ꓟ ꓗꓪ ꓟꓽ ꓐ ꓡ ꓗꓷ ꓡꓰˍ ꓥꓳ꓿ ꓠꓽ ꓐ ꓢ ꓠꓬ high sugar drinks ꓐꓰ ꓘꓴˍ ꓟ ꓞꓹ ꓛꓲ ꓞꓹ ꓐꓳ ꓐꓬ ꓮꓽ ꓟꓬꓹ ꓓꓵˍ ꓟ ꓓꓳꓽ ꓓꓴ ꓬꓲ ꓫꓵꓽ ꓬꓲ ꓙꓰ ꓕꓱ ꓗꓪ ꓓꓵˍ ꓟ ꓠꓬ ꓢꓳ-ꓓ ꓢꓯꓼ ꓐꓰ ꓞꓹ ꓛꓲ ꓢꓯꓼ ꓞꓹ ꓐꓳ ꓐꓬ ꓢꓯꓼ ꓐꓴ ꓥ ꓡꓳ꓿ ꓕꓱ ꓟ ꓠꓬ ꓮꓽ ꓟꓬꓹ ꓓꓵˍ ꓟ ꓑꓶꓸ ꓓꓴ ꓣꓳ ꓪꓴꓸ ꓠꓶ ꓢꓯꓸ ꓐꓴ ꓳ ꓡ ꓡꓳ꓿ ꓟꓶ ꓫꓵꓽ ꓡ ꓕꓯ ꓓꓵꓽ ꓙꓽ ꓚꓱꓹ ꓢꓳ ꓣꓴ ꓚꓱꓹ ꓢꓪꓸ ꓞꓷꓹˍ ꓟ ꓗꓪ ꓟꓽ ꓪꓽ ꓠꓬꓲ ꓟꓽ ꓐ ꓡ ꓗꓷ ꓡꓰˍ ꓡꓳ꓿ ꓓꓳꓽ ꓓꓴ ꓕꓱ ꓟ ꓗꓪ ꓡꓳꓸ ꓠꓬꓲˍ ꓕꓯ ꓞꓹ ꓛꓲ ꓢꓯꓼ ꓮ ꓡꓲ ꓟꓬ ꓞꓲ ꓓꓵˍ ꓟ ꓔꓯ ꓟꓳꓻ ꓪ ꓓꓻˍ ꓡꓳ꓿ ꓣꓳ ꓮꓽ ꓟ ꓥ ꓟꓲ ꓞꓹ ꓛꓲ ꓞꓹ ꓐꓳ ꓐꓬ ꓬꓲ ꓑꓰ ꓖꓳ ꓟꓬ ꓙꓽ ꓟꓽ ꓘꓴ꓿ ꓖꓳ ꓡꓱ ꓥ ꓟꓲ ꓞꓹ ꓐꓳ ꓐꓬ ꓧꓳꓽ ꓔ ꓟ ꓬꓲ ꓬꓲ ꓔꓯ ꓠꓬ ꓣꓳ ꓢ ꓢ ꓡꓰ ꓓꓳ ꓐ ꓡ ꓟ ꓥ ꓡꓳ꓿ ꓕꓱ ꓡꓱ ꓫꓵꓽ ꓓꓳꓽ ꓓꓴ ꓔꓯ ꓓꓳꓽ ꓢꓴ ꓠꓬ ꓞꓲ ꓟꓳ ꓡ ꓕꓯ ꓟꓲ ꓮꓯ-ꓜ-ꓬꓲ-ꓟ ꓠꓽ ꓒꓬꓱꓼ ꓡ ꓡꓳ꓿ ꓮꓯ-ꓜ-ꓬꓲ-ꓟ ꓠꓽ ꓐꓯ ꓟ ꓠꓬ ꓪꓴꓸ ꓠꓶ ꓠꓬ ꓫꓱ ꓡꓰ ꓣꓳ ꓡꓰ ꓢꓲ ꓞꓲ ꓣꓳˍ ꓕꓯ ꓒꓬꓱꓼ ꓗꓷ ꓟ ꓔꓯ ꓡꓰ ꓝꓲ ꓟꓶˍ ꓟ ꓮ ꓟꓶ ꓒꓬꓱꓼ ꓔꓬ ꓟ ꓞꓲ ꓪꓴꓽ ꓡ ꓗꓸ ꓠꓯꓸ ꓒꓬꓱꓼ ꓗꓷ ꓟ ꓞꓳ ꓙꓳ ꓗꓳꓸ ꓡ ꓗꓷ ꓟ ꓮ ꓡꓲ ꓫꓵꓽ ꓔꓯ ꓥ ꓟꓲ ꓝꓲꓸ ꓟꓽ ꓟꓶ ꓟ ꓡꓳ ꓟꓲ ꓥꓳ ꓗꓪ ꓐꓰ ꓠꓬ ꓔꓯ ꓥꓯ ꓑꓬ ꓡꓰˍ ꓟ ꓔꓯ ꓑꓯꓹ ꓟ ꓥ ꓡꓳ꓿ ꓕꓱ ꓡꓱ ꓫꓵꓽ ꓓꓳꓽ ꓓꓴ ꓔꓯ ꓮꓽ ꓟꓬꓹ ꓓꓳꓽˍ ꓕꓯ ꓮꓯ-ꓜ-ꓬꓲ-ꓟ ꓠꓽ ꓒꓬꓱꓼ ꓡ ꓢ ꓟ ꓥ ꓡꓳ꓿ ꓠꓽ ꓐ ꓡꓰ ꓠꓬ ꓧꓪꓽ ꓞꓶꓻ ꓡꓰ ꓡꓱ ꓔ ꓟ ꓜꓽ ꓫꓵꓽ꓿ ꓕꓱ ꓧꓪꓽ ꓞꓶꓻ ꓡꓰ ꓡꓱ ꓔ ꓟ ꓜꓽ ꓫꓵꓽ ꓘꓴꓽ ꓗꓪ ꓕ-ꓣꓯ-ꓢꓯꓼ ꓮꓽ ꓟꓬꓹ ꓙꓳˍ ꓟ ꓥ ꓡꓳ꓿ ꓕ-ꓣꓯ-ꓢꓴ-ꓩꓯ ꓕꓱ ꓟ ꓠꓬ ꓣꓳ ꓧꓪ ꓗꓴꓸ ꓓꓵ ꓐꓱ ꓶ ꓟꓽ ꓜꓲꓽ ꓟ ꓥ ꓡꓳ꓿ ꓕꓱ ꓟ ꓠꓬ ꓣꓳ ꓪꓴꓸ ꓠꓶꓸ ꓢꓯꓸ ꓐꓴ ꓔꓯ ꓳ ꓡꓰ ꓝꓲˍ ꓡꓳ꓿ ꓖꓳ ꓗꓪ ꓐꓰ ꓕꓲ ꓚ ꓓꓵꓽ ꓙꓽ ꓢꓪꓸ ꓞꓷꓹ ꓟ ꓗꓪ ꓢꓳ ꓣꓴˍ ꓟ ꓗꓪ ꓟꓽ ꓐ ꓡ ꓗꓷ ꓡꓰˍ ꓡꓳ꓿ ꓖꓳ ꓡꓱ ꓠꓬꓲ ꓧꓪꓽ ꓞꓶ ꓐꓰ ꓡꓱ ꓔ ꓟ ꓙꓽ ꓫꓵꓽ ꓐꓴ ꓔꓯ ꓤ ꓟꓳˍ ꓠꓬ ꓟꓬꓽ ꓠꓬꓲ ꓜꓲꓽˍ ꓡꓳ ꓐꓰ ꓢꓷ ꓪꓽ ꓡꓳ꓿ ꓟꓬꓽ ꓠꓬꓲ ꓠꓬ ꓮꓽ ꓘꓶꓸ ꓟꓲ ꓡꓰ ꓠ ꓡꓱ ꓔ ꓟ ꓙꓽ ꓫꓵꓽ ꓐꓴ ꓔꓯ ꓠꓬ ꓪꓽ ꓜꓲ ꓤ ꓟꓳ ꓠ ꓔ ꓡꓳ ꓐꓰ ꓠꓯ ꓞꓲꓼ ꓟꓸ ꓒ ꓡꓰ ꓑꓯꓹ ꓡꓳ꓿ ꓠꓽ ꓑ ꓥꓪ ꓠꓬ ꓜꓲ ꓒꓶꓽ꓿ ꓜꓲ ꓒꓶꓽ ꓗꓪ ꓓꓵꓽˍ ꓟ ꓲ-ꓔ-ꓠꓳ ꓢꓯꓼ ꓠꓬ ꓪꓴꓸ ꓠꓶꓸ ꓔꓯ ꓐꓬ ꓡꓰ ꓝꓲˍ ꓡꓳ꓿ ꓢꓯꓼ ꓕꓱ ꓟ ꓠꓬ ꓪꓴꓸ ꓠꓶꓸ ꓢꓯꓸ ꓔꓯ ꓳ ꓡꓰ ꓝꓲ ꓢꓲ ꓪꓴꓸ ꓠꓶꓸ ꓢꓯꓸ ꓐꓴ ꓔꓯ ꓟꓲ ꓐꓬ ꓡꓰ ꓝꓲˍ ꓡꓳ꓿ ꓪꓴꓸ ꓠꓶꓸ ꓟꓬꓱꓽ ꓬꓰ ꓚꓴ ꓔꓯ ꓥ ꓟꓲ ꓢꓯꓼ ꓐꓽ ꓡꓰ ꓝꓲˍ ꓡꓳ꓿ ꓣꓳ ꓪꓴꓸ ꓠꓶꓸ ꓔꓯ ꓫꓱ ꓡꓰ ꓣꓳ ꓡꓰ ꓝꓲˍ ꓡꓳ꓿ ꓣꓳ ꓪꓴꓸ ꓠꓶꓸ ꓫꓱ ꓡꓰ ꓣꓳ ꓡꓰ ꓕꓯ ꓠꓬ ꓓꓵꓽ ꓙꓽ ꓢꓪꓸ ꓞꓷꓹ ꓟ ꓗꓪ ꓢꓳ ꓣꓴˍ ꓟ ꓗꓪ ꓟꓲ ꓟꓽ ꓐ ꓡ ꓟꓽ ꓧꓪꓸ ꓡꓰ ꓗꓷ ꓡꓰˍ ꓥꓳ꓿ ꓖꓳ ꓡꓱ ꓠꓬꓲ ꓕꓱ ꓗꓪ ꓑꓯꓹ ꓔ ꓟ ꓪꓴꓸ ꓠꓶꓸ ꓔꓯ ꓐꓬ ꓡꓰ ꓝꓲˍ ꓟ ꓙ ꓓꓴ ꓥꓪꓽ ꓙꓰ ꓔꓯ ꓮ ꓡꓲ ꓐ ꓡ ꓮ ꓡꓲ ꓤ ꓟꓳ ꓠꓯꓹ ꓡꓳ꓿ ꓙ ꓓꓴ ꓕꓱ ꓥꓪꓽ ꓙꓰ ꓠꓬ ꓣꓳ ꓟꓷꓽ ꓠꓷꓹ ꓗꓪ ꓙꓽ ꓙꓽˍ ꓥ ꓟꓲ ꓙꓽ ꓟꓬ ꓐꓯ ꓥ ꓟꓲ ꓣꓳ ꓧꓪ ꓗꓴꓸ ꓓꓵ ꓐꓱ ꓶ ꓪꓴꓸ ꓠꓶꓸ ꓐꓱ ꓶ ꓠꓬ ꓟꓽ ꓜꓲ ꓟ ꓥ ꓡꓳ꓿ ꓧꓶꓹ ꓚ ꓢꓲ ꓐꓯ ꓠꓬ ꓣꓳ ꓪꓴꓸ ꓠꓶꓸ ꓐꓱ ꓶ ꓙꓽ ꓟꓽ ꓓ ꓟ ꓟꓽ ꓙꓽ ꓠꓯꓸ ꓟ ꓙꓽ ꓫꓵ ꓐꓴ ꓠꓬ ꓮꓽ ꓘꓶꓸ ꓒꓴ ꓡꓰ ꓠ ꓫꓸ ꓔ ꓟ ꓙ ꓒꓴ ꓑ ꓑ ꓬꓲ ꓒꓴ ꓒꓴ ꓗꓯꓼ ꓣꓯ ꓓꓲ ꓟꓯꓼ ꓙꓽ ꓫꓵ ꓞꓽ ꓛꓲ ꓞꓽ ꓐꓳ ꓐꓬ ꓮꓽ ꓟꓬꓹ ꓓꓵꓽˍ ꓟ ꓓꓳ ꓓꓴ ꓧꓪꓽ ꓞꓷꓼ ꓡꓰ ꓡꓱ ꓔ ꓟ ꓙꓽ ꓫꓵ ꓐꓰ ꓙꓲꓽ ꓒꓶꓽ ꓐꓴ ꓥ ꓡꓳ꓿ ꓮꓽ ꓟꓶ ꓑꓯꓹ ꓟꓸ ꓖꓶ ꓖꓶ ꓟ ꓪꓴꓸ ꓠꓶꓸ ꓐꓬ ꓡꓰ ꓝꓲˍ ꓟ ꓪꓴꓸ ꓠꓶꓸ ꓔꓯ ꓟꓽ ꓞꓲ ꓗꓷ ꓡꓰ ꓝꓲˍ ꓟ ꓙꓽ ꓓꓴ ꓥꓪꓽ ꓙꓰ ꓔꓯ ꓠꓬ ꓠꓯ ꓞꓲꓼ ꓟꓸ ꓒ ꓓꓽ ꓓ ꓤꓲ ꓟꓲ ꓕꓳ ꓡꓰ ꓬꓴ-ꓚꓴ ꓗꓪ ꓢꓲ ꓙꓽ ꓟꓳ ꓙꓽ ꓔ ꓟ ꓔꓯ RVA ꓡꓲ ꓢꓴ ꓢꓯꓼ ꓔꓯ ꓠ ꓠꓹ ꓔꓬ ꓢꓴ ꓐꓴ ꓐꓱ ꓡꓲ ꓢꓴ ꓥꓳ ꓗꓪ ꓐꓰ ꓑꓯ ꓖꓶ ꓩꓴ ꓡ ꓟ ꓥ ꓡꓳ꓿ ꓡ ꓠꓹ ꓟ ꓕꓲ ꓠꓽ ꓗꓪ ꓠꓬ ꓪꓴꓸ ꓠꓶꓸ ꓝꓲ ꓟꓳ ꓓꓴ ꓐꓱ ꓶ ꓙꓽ ꓟ ꓙꓽ ꓓꓴ ꓐꓴ ꓔꓯ ꓡꓯꓼ ꓫꓵ ꓐꓯ ꓟ ꓖꓶ ꓩꓴ ꓡ ꓥꓳ꓿ ꓠ ꓠꓹ ꓢꓯꓼ ꓖꓶ ꓓꓬ ꓢꓴ ꓮꓽ ꓙꓵ ꓔꓬ ꓗꓷ ꓫ ꓟꓳ ꓪ꓿